ꓠꓲꓹ ꓠꓵˍ ꓟ ꓬꓲꓼ ꓤ ꓠꓬꓲ ꓤ ꓐꓴ ꓡꓳꓹ ꓟ ꓕꓲ ꓫꓵꓽ ꓠꓽ ꓗꓪ ꓣꓳ ꓢꓲꓽ ꓫꓬ ꓕꓶꓽ ꓗꓪ ꓟ ꓡꓳ ꓒꓱ ꓚꓱꓹ ꓔꓯ ꓟꓳꓸ ꓣꓳ ꓢꓪꓸ ꓟ ꓙꓲꓽ ꓗꓪ ꓘꓹ-ꓑꓯ-ꓠꓴ ꓚꓱꓹ ꓔꓯ ꓟꓳꓸ ꓣꓳ ꓠ ꓠꓹ ꓪ ꓡꓰꓳ꓿ ꓖꓳ ꓕꓲ ꓘꓳꓸ ꓗꓸ-ꓑꓯ-ꓠꓴ ꓐꓯˍ ꓟ ꓠꓬ ꓟꓵꓽ ꓓꓽ ꓟ ꓕꓲ ꓟ ꓥ ꓐꓷ ꓢꓲ ꓖꓳ ꓕꓲ ꓘꓳꓸ ꓗꓪ ꓠꓽ-ꓢ-ꓡꓱ ꓐꓯˍ ꓟ ꓥ ꓟꓲ ꓐꓽ ꓡꓳ꓿ ꓕꓲ ꓕꓲ ꓫꓵꓽ ꓠꓽ ꓗꓪ ꓠꓬ ꓣꓳ ꓠꓽ-ꓢ-ꓡꓱ ꓚꓱꓹ ꓔꓯ ꓟꓳꓸ ꓝꓮꓲ ꓕꓲ ꓧꓪꓹ ꓣꓳ ꓢꓳ ꓓꓴ ꓬꓰ ꓡꓯ꓿ ꓠꓽ-ꓢ-ꓡꓱ ꓠꓽ ꓠꓲ ꓡꓳ ꓒꓱ ꓜꓽ ꓜꓽ ꓕꓲ ꓟ ꓥ ꓐꓷ꓿ ꓖꓳ ꓡꓱ ꓢꓲ ꓠꓲ ꓠꓽ-ꓢ-ꓡꓱ ꓗꓪ ꓣꓳ ꓙꓲ ꓕꓯ ꓣꓳ ꓙꓲ ꓓ ꓟ ꓬꓲ ꓔꓶꓸ ꓞꓲ ꓔꓶꓸ ꓔꓯ ꓣꓳ ꓛꓳꓽ ꓓꓴ ꓬꓰ ꓡꓯ꓿ ꓕꓲ ꓠꓬ Church of the Annunciation ꓐꓯˍ ꓟ ꓥ ꓡꓳ꓿ ꓕꓱ ꓟ ꓠꓬ ꓟꓴꓽ ꓗꓪ ꓝꓲ ꓓꓴ ꓚ ꓐꓷ ꓡꓶ ꓡꓰ ꓟ-ꓡꓲ ꓔꓯ ꓒꓵꓽ ꓗꓹ ꓬꓰˍ ꓟ ꓪꓽ ꓘꓴ ꓦꓲ ꓐꓯˍ ꓟ ꓬꓲ ꓟꓸ ꓟꓲꓽ ꓥ ꓡꓳ꓿ ꓮ ꓟꓶ ꓙꓳˍ ꓟ ꓪꓽ ꓘꓴ ꓦꓲ ꓔꓯ 1969 ꓘꓳꓼ ꓗꓪ ꓫꓬꓻ ꓦꓴ ꓫꓵꓽ ꓥ ꓐꓷ ꓥ꓿ ꓬꓲ-ꓢꓷ-ꓡꓰ ꓡ ꓞꓳ ꓐꓴ ꓗꓴꓷꓼ ꓗꓪ ꓟꓽ ꓓ ꓬꓴ ꓠꓬꓲˍ ꓟ ꓪꓽ ꓘꓴ ꓦꓲ ꓕꓲ ꓟ ꓥ ꓐꓰ ꓕꓱ ꓡꓰ ꓢꓳꓼ ꓔ ꓐꓷ꓿ ꓖꓳ ꓡꓱ ꓥ ꓟꓲ ꓕꓱ ꓕꓲ ꓘꓳꓸ ꓗꓪ AD 203 ꓘꓳꓼ ꓠꓬꓲꓽ ꓗꓴꓸ ꓚ ꓗꓪ ꓕꓱ ꓕꓲ ꓘꓳꓸ ꓗꓪ ꓠꓬ ꓪꓽ ꓘꓴ ꓦꓲ ꓕꓲ ꓟ ꓫꓬꓻ ꓪꓴ ꓫꓵꓽ ꓐꓷ ꓥ꓿ ꓖꓳ ꓡꓱ ꓢꓲ ꓠꓬꓲ AD 300 ꓘꓳꓼ ꓐꓰ 400 ꓘꓳꓼ ꓠꓬꓲꓽ ꓗꓴꓸ ꓚ ꓗꓪ ꓠꓬ ꓣꓳ-ꓟ ꓪꓸ ꓔꓲ ꓗꓳ-ꓢꓲ-ꓔꓯ-ꓔꓯ ꓬꓲ ꓟꓹ ꓟ ꓥ ꓟ ꓦꓯ-ꓡꓯ-ꓠ ꓠꓬ ꓕꓱ ꓕꓲ ꓘꓳꓸ ꓗꓪ ꓠꓬꓲꓽ ꓧꓪꓹ ꓕꓲ ꓧꓪꓹ ꓪꓽ ꓘꓴ ꓦꓲ ꓕꓲ ꓟ ꓫꓬꓻ ꓪꓴ ꓫꓵꓽ ꓐꓷ ꓥ꓿ ꓖꓳ ꓡꓱ ꓥ ꓟꓲ ꓖꓳ ꓟ ꓪꓽ ꓘꓴ ꓦꓲ ꓠꓬ AD 614 ꓘꓳꓼ ꓔꓯ ꓐꓬ ꓡꓰ ꓐꓷ꓿ ꓑ-ꓫꓬ ꓞꓳ ꓤ ꓐꓴ ꓡꓰ ꓛꓰꓹ ꓟꓶ ꓗꓷ ꓪꓴ ꓫꓬꓼ ꓐꓷ ꓥ꓿ ꓖꓳ ꓟ ꓗꓷ ꓠꓬꓲ ꓠꓬ ꓘꓴ-ꓢꓲ-ꓓ-ꓢꓲ ꓐꓯˍ ꓟ ꓲ-ꓢ-ꓡꓽ ꓙꓲ ꓠꓲꓹ ꓙꓲ ꓔꓬ ꓢꓴ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲ ꓡꓯꓼ ꓧꓪ ꓕꓯ ꓙꓲ-ꓢꓴ ꓢꓲ ꓤ ꓟꓯꓼ ꓤ ꓐꓴ ꓠꓬ ꓕꓱ ꓕꓲ ꓘꓳꓸ ꓗꓪ ꓪꓽ ꓘꓴ ꓦꓲ ꓓꓽ ꓕꓲ ꓟ ꓫꓬꓻ ꓪꓴ ꓫꓵꓽ ꓐꓷ ꓥ꓿ 1730 ꓘꓳꓼ ꓗꓪ ꓠꓬ ꓩ-ꓣ-ꓢꓲ-ꓢꓲ-ꓗꓷ ꓔꓲ ꓒ ꓐꓴ ꓔꓲ ꓟ ꓐꓴ ꓠꓬ ꓕꓱ ꓕꓲ ꓘꓳꓸ ꓗꓪ ꓪꓽ ꓘꓴ ꓦꓲ ꓫꓬꓻ ꓠꓹ ꓟ ꓙꓵꓽ ꓪ ꓪ ꓢꓲ ꓠꓬꓲ 1950 ꓘꓳꓼ ꓗꓪ ꓠꓬꓲꓸ ꓠꓬꓲ ꓣꓳ ꓟꓳꓻˍ ꓟ ꓪꓽ ꓘꓴ ꓦꓲ ꓔꓯ ꓬꓲ ꓪꓴꓸ ꓫꓬꓼ ꓔꓴ ꓟ ꓥ ꓐꓷ꓿ 1968 ꓘꓳꓼ ꓕꓯ ꓫꓬꓹ ꓓꓳ ꓫꓵꓽ ꓥ ꓐꓷ ꓥ꓿ ꓠꓬꓲꓽ ꓔꓶꓸ ꓕꓲ ꓔꓶꓸ ꓣꓳ ꓙꓲ ꓔ ꓟ ꓠꓬ Mary of Nazareth International Center ꓐꓯ ꓟ ꓗꓪ ꓙꓲ ꓠꓬꓲ ꓔ ꓐꓷ꓿ ꓕꓱ ꓕꓲ ꓘꓳꓸ ꓠꓬ Church of the Annunciation ꓐꓯ ꓟ ꓟꓴꓽ ꓗꓪ ꓝꓲ ꓓꓴ ꓚ ꓑꓶ ꓡꓶ ꓟ-ꓡꓲ ꓔꓯ ꓒꓵꓽ ꓗ ꓬꓰˍ ꓟ ꓪꓽ ꓘꓴ ꓦꓲ ꓐꓯ ꓟ ꓗꓷ ꓕꓯ ꓗꓪ ꓙꓳˍ ꓟ ꓪꓽ ꓘꓴ ꓦꓲ ꓥ ꓐꓷ꓿ ꓖꓳ ꓕꓲ ꓘꓳꓸ ꓠꓬ ꓛꓬ-ꓟꓲ ꓠꓯꓸ ꓐꓯ ꓟ ꓗ-ꓔꓳ-ꓡꓲ ꓢꓲ ꓤ ꓐꓴ ꓪꓽ ꓘꓴ ꓦꓲ ꓥ ꓐꓷ ꓢꓲ ꓠꓬꓲ ꓖꓳ ꓕꓲ ꓘꓳꓸ ꓗꓪ ꓠꓬ ꓠꓬꓲꓸ ꓠꓬꓲ ꓣꓳ ꓜꓱꓽ ꓔꓬ ꓟ ꓢꓲꓽ ꓫꓬ ꓕꓶꓽˍ ꓐꓰ ꓲ-ꓢ-ꓡꓽ ꓙꓲ ꓠꓲꓹ ꓐꓴ ꓜꓱꓽ ꓔꓬ ꓟ ꓘꓳ-ꓣ ꓢꓲꓽ ꓫꓬ ꓕꓶꓽ ꓠꓬꓲꓽ ꓑꓶ ꓠꓯꓸꓼ ꓗꓪ ꓐꓳ ꓔ ꓟ ꓟ-ꓡꓲ ꓚꓱꓽ ꓔꓯ ꓟꓳꓸ ꓢꓷꓸ ꓡꓰ ꓠ ꓟꓸ ꓔꓶꓸ ꓥ ꓐꓷ꓿ ꓢ ꓔꓶꓸ ꓔꓶ ꓔꓶꓸ ꓠꓬ ꓢꓲꓽ ꓫꓬ ꓟ ꓬꓳ ꓢꓶꓽ ꓪꓽ ꓘꓴ ꓦꓲ ꓐꓯˍ ꓟ ꓥ ꓐꓷ꓿ ꓖꓳ ꓟ ꓠꓬ Church of the Annunciation ꓐꓯˍ ꓟ ꓟꓴꓽ ꓗꓪ ꓝꓲ ꓓꓴ ꓚ ꓑꓶ ꓡꓶ ꓡꓰ ꓟ-ꓡꓲ ꓔꓯ ꓒꓵꓽ ꓗ ꓬꓰˍ ꓟ ꓪꓽ ꓘꓴ ꓦꓲ ꓐꓯˍ ꓟ ꓐꓱ ꓘꓴꓽ ꓠꓯꓸꓼ ꓗꓪ ꓙꓳˍ ꓟ ꓪꓽ ꓘꓴ ꓦꓲ ꓓꓽ ꓕꓲ ꓟ ꓥ ꓐꓷ ꓥ꓿ 1914 ꓘꓳꓼ ꓕꓯ ꓫꓬꓹ ꓓꓳ ꓟ ꓪꓽ ꓘꓴ ꓦꓲ ꓥ ꓐꓷ꓿ ꓡꓲ ꓔꓶꓸ ꓕꓲ ꓔꓶꓸ ꓠꓬ Salesian Monastery and Church of Jesus the Adolescent ꓐꓯˍ ꓟ ꓥ ꓐꓷ꓿ ꓚꓲ ꓛꓬ ꓕꓲ ꓞꓲꓼ ꓡꓱꓸꓼ ꓔꓯ ꓡꓯꓼ ꓙꓱ ꓔ ꓟ ꓢꓲ-ꓡꓲ-ꓫꓲ ꓔꓲ ꓒ ꓐꓴ ꓔꓬ ꓔꓶꓸ ꓥ ꓢꓲ ꓠꓬꓲ ꓕꓱ ꓕꓲ ꓘꓳꓸ ꓲ ꓘꓴꓽ ꓗꓪ ꓪꓽ ꓘꓴ ꓦꓲ ꓦꓬꓼ ꓟꓲ ꓙꓳ ꓢꓲ ꓠꓬꓲ ꓪꓽ ꓘꓴ ꓦꓲ ꓔꓯ ꓠꓬ ꓮꓸ ꓐꓲ ꓤ ꓢꓲ ꓒꓽ ꓬꓰ-ꓢꓴ ꓪꓽ ꓘꓴ ꓦꓲ ꓐꓰ ꓟꓲ ꓖꓶ ꓔ ꓟ ꓥ ꓐꓷ꓿ ꓕꓱ ꓟ ꓪꓽ ꓘꓴ ꓦꓲ ꓔꓯ ꓠꓬ 1918 ꓘꓳꓼ ꓕꓯ ꓫꓬꓹ ꓫꓵꓽ ꓥ ꓐꓷ ꓥ꓿ ꓕꓱ ꓕꓲ ꓘꓳꓸ ꓕꓲ ꓛꓱꓽ ꓔꓯ ꓢꓲ ꓠꓬ ꓕꓲ ꓞꓲꓼ ꓡꓱꓸꓼ ꓔꓯ ꓡꓯꓼ ꓙꓱ ꓢꓲ ꓪꓽ ꓘꓴˍ ꓟ ꓢꓲ-ꓡꓲ-ꓫꓲ ꓔꓲ ꓒ ꓐꓴ ꓔꓬ ꓔꓶꓸ ꓥ ꓢꓲ ꓕꓲ ꓛꓱꓽ ꓗꓪ ꓠꓬ ꓤ ꓠꓱ ꓐꓴ ꓢꓷꓸ ꓠꓲꓹ ꓕꓳ ꓶ ꓙꓳꓽ ꓦꓲ ꓥ ꓐꓷ ꓥ꓿ ꓖꓳ ꓟ ꓔꓯ ꓢꓲ-ꓡꓲ-ꓫꓲ ꓔꓲ ꓒ ꓐꓴ ꓡꓰ ꓒꓴ ꓦ ꓟ ꓙꓳꓽ ꓦꓲ ꓥ ꓐꓷ꓿ ꓥꓪꓽ ꓟ ꓕꓲ ꓟ ꓠꓬ ꓢꓯ-ꓠ-ꓗꓳꓸ ꓛꓴꓽ ꓐꓯˍ ꓟ ꓥ ꓡꓳ꓿ ꓢꓯ-ꓠ-ꓗꓳꓸ ꓐꓯˍ ꓟ ꓠꓬ ꓬꓲ-ꓢꓷ-ꓡꓰ ꓡ ꓞꓳ ꓐꓴ ꓜꓲꓼ ꓦꓲ ꓥ ꓡꓳ꓿ ꓖꓳ ꓟ ꓪꓴꓸ ꓠꓬꓲ ꓠꓬꓲ ꓬꓲ-ꓢꓷ-ꓡꓰ ꓡ ꓞꓳ ꓐꓴ ꓜꓲꓼ ꓦꓲ ꓪꓽ ꓘꓴ ꓦꓲ ꓐꓯˍ ꓟ ꓬꓲ ꓟꓸ ꓟꓲꓽ ꓥ ꓡꓳ꓿ ꓕꓱ ꓕꓲ ꓘꓳꓸ ꓗꓪ ꓗꓶꓸ ꓕꓯ ꓠꓬ ꓬꓲ-ꓢꓷ-ꓡꓰ ꓡ ꓞꓳ ꓐꓴ ꓜꓲꓼ ꓦꓲ ꓥ ꓐꓴ ꓢꓲ ꓠꓬꓲ ꓠꓽ ꓢ ꓡꓱ ꓗꓪ ꓟ ꓙꓲ ꓔꓲ ꓠꓯꓸꓼ ꓗꓪ ꓙꓰˍ ꓟ ꓙ ꓚꓱꓹ ꓬꓲ ꓘꓶꓽ ꓗꓪ ꓙꓳ ꓫꓵꓽ ꓪꓽ ꓘꓴ ꓦꓲ ꓥ ꓐꓷ ꓥ꓿ ꓕꓱ ꓟ ꓪꓽ ꓘꓴ ꓦꓲ ꓔꓯ ꓖꓶ ꓗꓪ ꓕꓳ ꓡꓰ ꓐꓳ ꓡꓰ ꓫꓬꓹ ꓔ ꓟ ꓪꓽ ꓘꓴ ꓦꓲ ꓥ ꓐꓷ ꓢꓲ ꓠꓬꓲ 1887 ꓘꓳꓼ ꓕꓯ ꓫꓬꓹ ꓦ ꓟ ꓪꓽ ꓘꓴ ꓦꓲ ꓥ ꓐꓷ꓿ ꓛꓳꓼ ꓔꓶꓸ ꓕꓲ ꓔꓶꓸ ꓠꓬ ꓢꓲꓽ ꓫꓬ ꓟ ꓚ ꓑꓳ ꓡꓶ ꓪꓽ ꓘꓴ ꓦꓲ ꓐꓰ ꓟ-ꓡꓲ ꓬꓲꓻ ꓙꓬ ꓘꓴ ꓐꓯˍ ꓟ ꓥ ꓐꓷ꓿ ꓢꓲꓽ ꓫꓬ ꓟ ꓚ ꓑꓳ ꓡꓶ ꓪꓽ ꓘꓴ ꓦꓲ ꓕꓱ ꓟ ꓠꓬ ꓖꓶ ꓮꓳ-ꓓꓳ-ꓓꓳ ꓘꓳ ꓞꓳ ꓐꓴ ꓪꓽ ꓘꓴ ꓦꓲ ꓥ ꓐꓷ ꓢꓲ ꓠꓬꓲ ꓕꓱ ꓕꓲ ꓘꓳꓸ ꓗꓪ ꓠꓬ ꓟ-ꓡꓲ ꓠꓯꓸꓼ ꓗꓪ ꓟꓴꓽ ꓗꓪ ꓢꓲ ꓓꓴ ꓚ ꓑꓳ ꓡꓶ ꓬꓯꓼ ꓡ ꓢꓲ ꓠꓬꓲ ꓒꓵꓽ ꓗ ꓬꓰˍ ꓟ ꓔꓶꓸ ꓥ ꓡꓳ ꓐꓰ ꓓꓵꓽ ꓙꓽ ꓢꓲ ꓕꓱ ꓡꓰ ꓪꓽ ꓘꓴ ꓦꓲ ꓫꓬꓹ ꓔ ꓟ ꓥ ꓐꓷ ꓥ꓿ ꓫꓵꓽ ꓔꓶꓸ ꓕꓲ ꓔꓶꓸ ꓠꓬ Ancient Bath House ꓐꓯˍ ꓟ ꓥ ꓐꓷ ꓥ꓿ ꓗꓸ ꓕꓯ ꓣꓳ-ꓟ ꓕꓲ ꓞꓲꓼ ꓗꓪ ꓮꓸ ꓙꓰ ꓞꓲꓼ ꓦꓲ ꓫꓬꓹ ꓦ ꓟ ꓥ ꓐꓷ ꓢꓲ ꓠꓬꓲ ꓟ-ꓡꓲ ꓬꓲꓻ ꓙꓬ ꓘꓴ ꓑ ꓕꓲ ꓗꓪ ꓙꓳˍ ꓟ ꓥ ꓐꓷ꓿ ꓕꓱ ꓕꓲ ꓗꓳꓸ ꓗꓪ ꓠꓬ ꓪꓽ ꓘꓴˍ ꓐꓰ ꓡ ꓢꓴ ꓚꓲꓸ ꓟꓶ ꓓꓶ ꓶꓻ ꓤ ꓪꓴꓻ ꓔꓶꓸ ꓥ ꓐꓷ ꓥ꓿ ꓦꓰꓼ ꓔꓶꓸ ꓕꓲ ꓔꓶꓸ ꓠꓬ ꓟꓯ-ꓢ ꓘꓵꓽ-ꓢꓲ-ꓔꓲ ꓛꓬ ꓛꓲ ꓐꓯˍ ꓟ ꓥ ꓡꓳ꓿ ꓟꓯ-ꓢ ꓘꓵꓽ-ꓢꓲ-ꓔꓲ ꓛꓬ ꓛꓲ ꓐꓯˍ ꓟ ꓬꓲ ꓟꓸ ꓟꓲꓽ ꓠꓬ ꓢꓲ ꓒꓽ ꓬꓰ-ꓢꓴ ꓞꓽ ꓡ ꓪꓽ ꓘꓴ ꓦꓲ ꓐꓯˍ ꓟ ꓬꓲ ꓟꓸ ꓟꓲꓽ ꓥ ꓐꓷ ꓥ꓿ 1861 ꓘꓳꓼ ꓕꓯ ꓕꓱ ꓕꓲ ꓘꓳꓸ ꓗꓪ ꓕꓱ ꓡꓰ ꓪꓽ ꓘꓴ ꓦꓲ ꓫꓬꓹ ꓫꓵꓽ ꓐꓷ ꓥ꓿ 1861 ꓘꓳꓼ ꓕꓯ ꓩ-ꓣ-ꓢꓲ-ꓗꓷ ꓔꓲ ꓒ ꓐꓴ ꓡꓰ ꓪꓽ ꓘꓴ ꓦꓲ ꓫꓬꓹ ꓫꓵꓽ ꓥ ꓐꓷ ꓥ꓿ ꓗꓴ ꓔꓶꓸ ꓕꓲ ꓔꓶꓸ ꓠꓬ ꓘ-ꓠ ꓘꓹ ꓘ-ꓠ ꓐꓯˍ ꓟ ꓥ ꓐꓷ꓿ ꓘ-ꓩ-ꓘ-ꓠ ꓠꓬ ꓘ-ꓠ ꓐꓯˍ ꓟ ꓕꓲ ꓕꓲ ꓔꓶꓸ ꓠꓬ ꓢꓲ ꓒꓽ ꓬꓰ-ꓢꓴ ꓬꓲꓻ ꓙꓬ ꓗꓪ ꓐꓰ ꓛꓱꓼ ꓡꓱꓼ ꓙꓲ ꓛꓱꓼ ꓝꓲˍ ꓟ ꓬꓲ ꓪꓴꓸ ꓢꓲ ꓒꓽ ꓬꓰ-ꓢꓴ ꓮ ꓡꓲ ꓓꓴ ꓓꓽ ꓟ ꓟꓸ ꓖꓶ ꓔꓶꓸ ꓥ ꓐꓷ ꓥ꓿ ꓘꓴ ꓕꓲ ꓘꓴꓸ ꓗꓪ ꓠꓬ ꓩ-ꓢꓲ-ꓢꓲ-ꓗꓷ ꓔꓲ ꓒ ꓔꓲ ꓟ ꓐꓴ ꓪꓽ ꓘꓴ ꓦꓲ ꓙꓳ ꓐꓴ ꓢꓲ ꓠꓬꓲ 1883 ꓘꓳꓼ ꓕꓯ ꓫꓬꓹ ꓦ ꓟ ꓥ ꓐꓷ꓿ ꓕꓲ ꓕꓲ ꓘꓴꓸ ꓗꓪ ꓠ-ꓕ-ꓠ-ꓯ ꓪꓽ ꓘꓴ ꓦꓲ ꓤ ꓤ ꓐꓯˍ ꓟ ꓥ ꓟꓲ ꓙꓳˍ ꓐꓷ꓿ ꓖꓳ ꓕꓲ ꓘꓴꓸ ꓗꓪ ꓟꓳ-ꓢꓲ ꓐꓯˍ ꓟ ꓲ-ꓢꓲ-ꓡꓽ ꓙꓲ ꓠꓲꓹ ꓪꓽ ꓘꓴ ꓦꓲ ꓥ ꓟꓲ ꓙꓳ ꓢꓲ ꓠꓬꓲ ꓖꓳ ꓟ ꓑ ꓕꓲ ꓗꓪ 1556 ꓘꓳꓼ ꓖꓶ ꓮꓳ-ꓔꓳ-ꓓꓳ-ꓢꓲ ꓘꓴ ꓞꓳ ꓪꓽ ꓘꓴ ꓦꓲ ꓥ ꓟꓲ ꓫꓬꓹ ꓦ ꓐꓷ꓿ ꓬꓲ ꓟꓶꓽ ꓕꓲ ꓟ ꓠꓬ ꓜꓲ-ꓑꓳ-ꓣꓲ ꓐꓯˍ ꓟ ꓥ ꓐꓷ꓿ ꓜꓲ-ꓑꓳ-ꓣꓲ ꓐꓯˍ ꓟ ꓠꓬ ꓗꓷ ꓕꓯ ꓕꓲ ꓕꓲ ꓘꓴꓸ ꓗꓪ ꓣꓳ-ꓟ ꓪꓸ ꓔꓲ ꓞꓲꓼ ꓗꓪ ꓡꓳ ꓒꓱ ꓬꓲ ꓐꓲꓽ ꓔꓯ ꓮ-ꓟꓷ-ꓣꓲ-ꓗꓷ ꓢꓲ ꓠꓲꓹ ꓙꓳ ꓒ ꓐꓴ ꓡꓰ ꓧꓪ ꓟꓶ ꓟ ꓬꓲ ꓔꓶꓸ ꓥ ꓐꓷ꓿ ꓕꓲ ꓕꓲ ꓘꓴꓸ ꓗꓪ ꓠꓬ ꓗꓷ ꓕꓯ ꓬꓲ-ꓢꓲ-ꓡꓽ ꓙꓲ ꓠꓲꓹ ꓔꓯ ꓙꓰ ꓔꓬ ꓢꓴ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓢꓲ ꓡꓯꓽ ꓘꓳ ꓕꓯ ꓘꓴ-ꓢꓲ-ꓓ ꓐꓯˍ ꓟ ꓙꓲ-ꓢꓴ ꓢꓲ ꓤ ꓟꓯꓼ ꓒ ꓐꓴ ꓔꓬ ꓦꓲ ꓟ ꓪꓽ ꓘꓴ ꓦꓲ ꓥ ꓐꓷ꓿ ꓖꓳ ꓕꓲ ꓘꓴꓸ ꓗꓪ ꓟ-ꓡꓲ ꓬꓲ ꓟꓹ ꓟ ꓥ ꓟ ꓮꓽ-ꓠ ꓐꓯˍ ꓟ ꓢꓲꓽ ꓫꓬ ꓟ ꓮꓽ-ꓠ ꓪꓽ ꓘꓴ ꓦꓲ ꓐꓯ ꓢꓲ ꓕꓲ ꓕꓲ ꓘꓴꓸ ꓗꓪ ꓕꓲ ꓡꓰ ꓫꓬꓹ ꓦ ꓐꓷ꓿ ꓖꓳ ꓕꓲ ꓘꓴꓸ ꓗꓪ 1887 ꓘꓳꓼ ꓫꓵꓽ ꓦ ꓟ ꓠꓬꓲꓽ ꓠꓬꓲ ꓕꓯ ꓙꓲ-ꓢꓴ ꓢꓲ ꓤ ꓟꓯꓼ ꓤ ꓐꓴ ꓕꓲ ꓕꓲ ꓘꓴꓸ ꓗꓪ ꓜꓲꓼ ꓓꓴ ꓓꓽ ꓟ ꓕꓲ ꓟ ꓣꓳ ꓫꓬꓼ ꓐꓷ ꓥ꓿ ꓠꓽ ꓢ ꓡꓱ ꓚꓱꓹ ꓔꓯ ꓕꓲ ꓕꓲ ꓘꓴꓸ ꓗꓪ ꓠꓽ ꓢꓲ ꓓꓴ ꓥꓳ ꓡꓯꓼ ꓐꓰ ꓫꓬꓹ ꓖꓶ ꓓꓴ ꓬꓰ ꓡꓯ꓿